ꓠꓽ ꓔꓲ ꓫꓵꓽ ꓗꓪ ꓪꓽ ꓘꓶꓻ ꓖꓶ ꓛꓲ ꓠꓹ ꓟ ꓔꓯ ꓥ ꓥ ꓥ ꓛꓳꓽ ꓒꓯꓹ ꓐꓯ ꓗꓹ ꓙꓳ ꓐꓯ ꓐꓳ ꓓꓵ ꓛꓳ ꓠꓯ ꓠꓴ ꓮ ꓗꓪ ꓛꓳ ꓛꓳ ꓮ ꓡꓲ ꓟ ꓠ ꓠꓬꓲ ꓢꓷꓸ ꓓ ꓐꓯ ꓐꓳ ꓗꓹ ꓙꓳ ꓐꓯ ꓐꓳ ꓠꓴ ꓙꓲ ꓙꓲ ꓠꓯ ꓓꓵ ꓙꓲ ꓥꓳ ꓐꓳ ꓡꓱ ꓐꓯ ꓥ ꓛꓳ ꓒꓯꓹ ꓠꓲ ꓗꓹ ꓐꓯ ꓗꓪ ꓛꓲ ꓡ ꓠ ꓠꓬꓲ ꓐꓯ ꓐꓳ ꓢꓷꓸ ꓓ ꓟꓳ ꓠ ꓗꓪ ꓛꓲ ꓮ ꓐꓯ ꓞꓲ ꓖꓪ ꓟ ꓗꓹ ꓳ ꓘꓰ ꓗꓹ ꓥꓳ ꓔꓳ ꓞꓲ ꓔꓬ ꓬꓲ ꓡꓰ ꓡꓰ ꓤ ꓗꓹ ꓥꓳ ꓮ ꓐꓯ ꓠꓽ ꓮ ꓙꓽ ꓔꓯ ꓪꓽ ꓘꓶꓻ ꓛꓲ ꓡ ꓪꓽ ꓘꓶꓻ ꓬꓲ ꓫꓵꓽ ꓗꓪ ꓛꓲ ꓡ ꓠꓽ ꓬꓲ ꓪꓽ ꓠꓲ ꓫꓵꓽ ꓡ ꓥꓳ ꓠꓯ ꓬꓲ ꓪꓴꓸ ꓤ ꓢꓲ ꓔꓯ ꓟꓲ ꓢꓯꓼ ꓡ ꓥꓳ ꓠꓯ ꓮ ꓗꓪ ꓔꓬ ꓗꓪ ꓚꓬꓴ ꓡ ꓐꓯ ꓓꓳ ꓐꓯ ꓟꓳꓸ ꓡꓯ ꓮ ꓠꓽ ꓞꓳ ꓢꓲ ꓔꓬ ꓡꓰ ꓗꓹ ꓛꓬ ꓪ ꓔꓬ ꓠꓽ ꓠꓽ ꓡ ꓮ ꓚꓬꓴ ꓠꓴ ꓥ ꓑꓬ ꓔꓬ ꓠꓬ ꓥ ꓦꓬꓼ ꓠꓴ ꓗꓪ ꓔꓲ ꓡꓰ ꓠꓴ ꓗꓪ ꓪꓽ ꓢꓯꓼ ꓪꓽ ꓢꓯꓼ ꓐꓯ ꓠꓬꓲ ꓪꓽ ꓢꓯꓼ ꓐꓯ ꓠꓬꓲ ꓪꓽ ꓢꓯꓼ ꓐꓯ ꓡ ꓪꓽ ꓢꓯꓼ ꓐꓯ ꓡ ꓪꓽ ꓢꓯꓼ ꓐꓯ ꓡ ꓪꓽ ꓢꓯꓼ ꓐꓯ ꓡ ꓟ ꓥ ꓪꓽ ꓢꓯꓼ ꓐꓯ ꓡ ꓬꓲ ꓑ ꓢꓴ ꓢꓯꓼ ꓟ ꓢꓰꓽ ꓡ ꓫꓬꓹ ꓘꓶꓽ ꓡꓰ ꓐꓯ ꓮ ꓬꓲ ꓔꓳ ꓬꓲ ꓪꓽ ꓢꓯꓼ ꓐꓯ ꓡ ꓪꓽ ꓢꓯꓼ ꓪꓽ ꓢꓯꓼ ꓐꓰ ꓪꓽ ꓢꓯꓼ ꓠꓴ ꓮ ꓔꓯ ꓐꓯ ꓠꓽ ꓪꓽ ꓢꓯꓼ ꓠꓽ ꓮ ꓡꓯ ꓐꓴ ꓛꓬ ꓡꓳ ꓔꓲ ꓡꓰ ꓔꓲ ꓡꓰ ꓠꓽ ꓮ ꓔꓲ ꓐꓯ ꓡ ꓠꓽ ꓮ ꓙꓵ ꓢꓴ ꓧꓪ ꓧꓪ ꓮ ꓡꓳ ꓪꓽ ꓢꓯꓼ ꓐꓰ ꓠꓬ ꓥ ꓠꓽ ꓠꓬꓲ ꓫꓵꓸ ꓠꓯ ꓓ ꓡ ꓟꓴ ꓠꓬꓲ ꓡꓲ ꓢꓲ ꓔꓬ ꓟ ꓫꓵꓸ ꓐꓲ ꓘꓹ ꓙꓳ ꓡꓳ ꓫꓵꓽ ꓥꓳ ꓠꓽ ꓠꓬꓲ ꓔꓲ ꓮ ꓡꓲ ꓥ ꓠꓴ ꓧꓪ ꓧꓪ ꓓꓴ ꓡꓯ꓿ Yeah, how are you? Yeah. Yeah. Yeah, I'm getting ready for it. ꓟ ꓔꓬ ꓥꓪ ꓩꓴ ꓥꓳ ꓠ ꓥ ꓬꓲ ꓕꓯ ꓟ ꓠꓬꓲ ꓪ ꓗꓳ꓿ ꓠꓴ ꓠꓯ ꓠꓴ ꓗꓳ ꓗꓷ ꓟꓬꓽ ꓠꓽ ꓔ ꓪ꓿ ꓮ ꓟꓶ ꓟꓲꓽ ꓬꓰ ꓥ ꓬꓲ ꓮꓸ ꓫꓵ ꓪ ꓬꓰ ꓠꓬ ꓥꓪ ꓠꓴ ꓟꓲ ꓥꓪ ꓬꓰ ꓢꓯꓸ ꓚ ꓔ꓿ ꓪ ꓠꓽ ꓥ ꓛꓬ ꓔꓲ ꓡꓳ ꓡ ꓐꓯ ꓔꓲ ꓡꓳ ꓡ ꓥ ꓐꓯ ꓢꓯꓼ ꓠꓽ ꓥ ꓛꓬ ꓔꓲ ꓚ ꓔ ꓣꓳ ꓡ ꓐꓯ ꓮ ꓩꓴ ꓬꓲ ꓟ ꓐꓯ ꓠꓴ ꓗꓷ ꓠꓯ ꓠꓯ ꓟ ꓠꓯ ꓠꓬꓲ ꓠꓽ ꓠꓬꓲ ꓢꓲ ꓡ ꓐꓯ ꓡ꓿ Hi, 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 hi. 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 May I help you? How are you? I am fine. Thank you. Nice to meet you. I go. I go. You know? Hallelujah, hallelujah. Okay, okay. Sorry, nice to meet you. Yeah, nice to meet you. I am sorry. I know it is supposed to ꓮ ꓠꓯ ꓖꓳ ꓠꓬꓲ ꓫꓵꓸ ꓟ ꓡꓲ ꓢꓴ ꓪꓴꓽ ꓛꓱ ꓗꓴ ꓔ ꓐꓴ ꓫꓵꓽ ꓥ꓾ ꓡꓲ ꓢꓴ ꓪꓴꓽ ꓛꓱ ꓗꓴ ꓔ ꓫꓵꓽ ꓟ ꓢꓷꓸ ꓖꓲ ꓣꓳ ꓡꓰ ꓖꓯ꓿ ꓮ ꓣꓳ ꓙꓬ ꓖꓳ ꓠꓲ ꓮ ꓪ ꓟ ꓠ ꓫꓵꓳ꓿ ꓕꓽ ꓬꓰ ꓕꓽ ꓬꓰ꓿ ꓠꓴ ꓢꓲ ꓦ ꓙꓲ ꓢꓲ ꓡ ꓠꓴ ꓠꓴ ꓢꓲ ꓚ ꓔ ꓐꓯ ꓢꓴ ꓠꓴ ꓢꓲ ꓮ ꓢꓲ ꓐ ꓠꓴ ꓥꓪ ꓘꓳ ꓡꓰ ꓪ ꓩꓴ ꓠꓴ ꓗꓷ ꓪ ꓩꓴ ꓠꓴ ꓗꓷ ꓢꓳ ꓕꓱ ꓡ ꓡꓳ꓿ ꓢꓲ ꓚ ꓔ ꓥꓪ ꓘꓳ ꓐꓯ ꓮ ꓫꓵ ꓗꓪ ꓫꓵ ꓔꓳ ꓡꓰ ꓡ ꓟꓶ ꓣꓳ ꓮ ꓫꓵ ꓥ꓿ ꓮ ꓘꓰ ꓠꓴ ꓟ ꓢꓲ ꓢꓲ ꓚ ꓔ ꓡ ꓫꓵ ꓐꓯ ꓡꓰ ꓟ ꓮ ꓘꓶ ꓞꓲ ꓡꓰ ꓐꓯ ꓠꓯ ꓗꓷ ꓢꓲ ꓚ ꓔ ꓡ ꓘꓶ ꓞꓲ ꓡꓰ ꓐꓯ ꓗꓷ ꓪ ꓮ ꓘꓶ ꓞꓲ ꓡꓰ ꓐꓯ ꓗꓷ ꓮ ꓟ ꓢꓯꓼ ꓪ ꓗꓷ ꓧꓪ ꓩꓴ ꓢꓯꓼ ꓠꓯ ꓔ ꓚ ꓙꓲ ꓡꓰ ꓮ ꓑꓲ ꓠꓯ ꓔꓯ ꓠꓯ ꓗꓷ ꓬꓲ ꓪ ꓗꓷ ꓗꓪ ꓗꓪ ꓖ ꓡꓰ ꓥ ꓐ ꓘꓶ ꓞꓲ ꓡꓰ ꓐꓯ ꓠꓯ ꓢꓲ ꓑ ꓡꓰ ꓐꓯ